ꓮ ꓪꓰ ꓦꓲ ꓡꓲ ꓢꓴ ꓢ ꓐꓲ ꓢꓲ ꓘꓳ ꓣꓴ ꓠ ꓠꓹ ꓛꓬ ꓖꓶ ꓔꓬ ꓢꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓢꓲꓽ ꓫꓬ ꓕꓳ ꓶ ꓥ ꓟ ꓡꓳꓽ ꓘꓹ ꓕꓳ ꓶ 12 ꓕꓱ 49 ꓝꓲ ꓗꓪ ꓐꓰ 53 ꓝꓲ ꓗꓪ ꓟ ꓢꓲꓽ ꓫꓬ ꓕꓳ ꓶ ꓗꓪ ꓐꓰ ꓣꓳ ꓦ ꓫꓬ ꓪꓽ ꓣꓳ ꓓꓴ ꓬꓰ ꓓꓴ ꓬꓰ ꓡꓯ꓿ ꓠꓲꓹ ꓠꓵ ꓟ ꓬꓲꓼ ꓤ ꓠꓬꓲ ꓤ ꓐꓴ꓾ ꓠꓬꓲꓸ ꓠꓬꓲ ꓟ ꓢꓲꓽ ꓫꓬ ꓕꓳ ꓶ ꓗꓪ ꓢꓲ ꓒꓽ ꓬꓰ-ꓢꓴ ꓡꓰ ꓥꓪ ꓠꓬ ꓟꓲ ꓠꓯ ꓠꓯꓸ ꓗꓪ ꓮꓸ ꓔꓳꓸ ꓡꓳ ꓧꓪ ꓡꓰ ꓐꓰ ꓡ ꓟ ꓥ ꓡꓳ꓿ ꓮ ꓟꓶ ꓡꓰ ꓐꓬ ꓔꓴ ꓡ ꓔꓯ ꓠꓽ ꓥꓪ ꓠꓲꓹ ꓒꓴ ꓡꓳ ꓫꓴ ꓥ ꓡꓳ ꓐꓰ ꓢꓲ ꓒꓽ ꓬꓰ-ꓢꓴ ꓡꓰ ꓣꓳ ꓔꓯ ꓕꓱ ꓡꓱ ꓐꓯ ꓟꓴ ꓖꓶ ꓡ ꓔꓬ ꓡꓳ꓿ ꓢꓲ ꓒꓽ ꓬꓰ-ꓢꓴ ꓠꓬ ꓮ ꓕꓯ ꓥ ꓟꓲ ꓟꓲ ꓠꓯ ꓔꓯ ꓮꓽ ꓘꓶꓸ ꓠꓲꓹ ꓠꓵ ꓡꓳ꓿ ꓖꓳ ꓡꓱ ꓐꓯ ꓥ ꓟꓲ ꓠꓬꓲꓸ ꓠꓬꓲ ꓟ ꓢꓲꓽ ꓫꓬ ꓕꓳ ꓶ ꓗꓪ ꓮꓸ ꓔꓳꓸ ꓡꓳ ꓧꓪ ꓡꓰ ꓐꓰ ꓡ ꓡꓳ ꓐꓰ ꓕꓱ ꓡꓱ ꓐꓯ ꓕꓯ ꓠꓽ ꓣꓳ ꓓꓵꓽ ꓙꓽ ꓟꓶ ꓓꓴ ꓥ ꓡꓳ꓿ ꓠꓲꓹ ꓠꓵ ꓟ ꓬꓲꓼ ꓤ ꓠꓬꓲ ꓤ ꓐꓴ꓾ ꓢꓲ ꓒꓽ ꓬꓰ-ꓢꓴ ꓡꓰ ꓣꓳ ꓔꓯ ꓮꓸ ꓔꓳꓸ ꓡꓳ ꓧꓪ ꓡꓰ ꓐꓰ ꓡ ꓡꓳ ꓐꓰ ꓮꓸ ꓫꓵ ꓑꓶꓸ ꓓꓴ ꓠꓬꓲ ꓐꓯ ꓡ ꓐꓯ ꓠꓬ ꓣꓳ ꓠꓲꓹ ꓟ ꓠꓯꓸ ꓗꓪ ꓝꓴꓲ ꓮꓽ ꓟꓬꓹ ꓙꓳ ꓡꓳ꓿ ꓣꓳ ꓕꓲ ꓠꓬꓲ ꓕꓲ ꓠꓬꓲ ꓝꓴꓲ ꓬꓰ ꓡꓳ꓿ ꓟꓽ ꓧ ꓟ ꓬꓰ ꓡꓳ꓿ ꓓꓵꓽ ꓙꓽ ꓡꓳ꓿ ꓢꓴ ꓔꓯ ꓐꓯ ꓗꓸ ꓡꓳ꓿ ꓦꓯꓸ ꓠꓲꓹ ꓙꓱꓽ ꓡꓳ꓿ ꓠꓲꓹ ꓟ ꓠꓯꓸ ꓗꓪ ꓟꓽ ꓢꓲꓽ ꓟꓽ ꓫꓬ ꓟ ꓮꓽ ꓟꓬꓹ ꓙꓳ ꓟ ꓑꓶꓸ ꓓꓴ ꓠꓬꓲ ꓢꓲ ꓒꓽ ꓬꓰ-ꓢꓴ ꓡꓰ ꓣꓳ ꓠꓲꓹ ꓟ ꓠꓯꓸ ꓗꓪ ꓟꓽ ꓢꓲꓽ ꓟꓽ ꓫꓬ ꓟ ꓝꓴꓲ ꓮꓽ ꓙꓵ ꓔꓯ ꓮꓸ ꓔꓳꓸ ꓡꓰ ꓐꓰ ꓞꓲꓽ ꓫꓬ ꓡꓰ ꓠꓹ ꓟ ꓬꓲ ꓠꓱ ꓠꓲꓹ ꓮꓸ ꓔꓳꓸ ꓡꓰ ꓐꓰ ꓣꓳ ꓔꓯ ꓡꓳ ꓩꓴ ꓡ ꓟ ꓥ ꓡꓳ ꓐꓰ ꓣꓳ ꓢꓷ ꓪ ꓟ ꓥ ꓡꓳ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓤ ꓠꓬꓲ ꓤ ꓐꓴ꓾ ꓢꓲ ꓒꓽ ꓬꓰ-ꓢꓴ ꓠꓬ ꓣꓳ ꓠꓯꓸ ꓗꓪ ꓙꓵꓻ ꓠꓲꓹ ꓮꓸ ꓔꓳꓸ ꓡꓰ ꓡꓳ ꓧꓳꓽ ꓗꓷ ꓕꓯ ꓠꓽ ꓣꓳ ꓮꓸ ꓔꓳꓸ ꓠꓬ ꓙꓵꓻ ꓠꓲꓹ ꓮꓸ ꓔꓳꓸ ꓪꓴꓽ ꓡ ꓟꓬꓽ ꓡ ꓢꓲ ꓠꓬꓲ ꓣꓳ ꓠꓯꓸ ꓗꓪ ꓝꓴꓲ ꓟꓽ ꓧ ꓟ ꓔꓯ ꓞꓳ ꓐꓬ ꓡꓰ ꓝꓲˍ ꓡꓳ꓿ ꓒꓵꓽ ꓡꓳ ꓥ ꓟ ꓫꓵꓻ ꓔꓯ ꓥ ꓟꓽ ꓥ ꓐꓯ ꓕꓯ ꓠꓽ ꓮꓸ ꓔꓳꓸ ꓞꓳ ꓠꓬꓲ ꓕꓯ ꓠꓽ ꓢꓷꓸˍ ꓡꓳ꓿ ꓫꓵꓻ ꓟꓽ ꓥ ꓕꓯ ꓠꓽ ꓮꓸ ꓔꓳꓸ ꓮ ꓡꓲ ꓐꓰ ꓐꓬ ꓙꓽ ꓬꓰˍ ꓡꓳ꓿ ꓫꓵꓻ ꓥ ꓕꓯ ꓠꓽ ꓮꓸ ꓔꓳꓸ ꓞꓳ ꓟꓲ ꓮ ꓡꓲ ꓐꓰ ꓟꓽ ꓗꓹ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓤ ꓠꓬꓲ ꓤ ꓐꓴ꓾ ꓢꓲ ꓒꓽ ꓬꓰ-ꓢꓴ ꓡꓰ ꓣꓳ ꓠꓲꓹ ꓟ ꓠꓯꓸ ꓗꓪ ꓮꓸ ꓔꓳꓸ ꓡꓳ ꓧꓳꓽ ꓗꓷ ꓕꓯ ꓠꓽ ꓣꓳ ꓠꓲꓹ ꓟ ꓠꓯꓸ ꓗꓪ ꓣꓳ ꓠꓬ ꓢꓲ ꓒꓽ ꓬꓰ-ꓢꓴ ꓔꓯ ꓟꓽ ꓙꓲ ꓝꓴꓲ ꓟꓽ ꓧ ꓟ ꓣꓳ ꓠꓲꓹ ꓟ ꓠꓯꓸ ꓗꓪ ꓙꓳ ꓕꓯ ꓠꓽ ꓣꓳ ꓔꓯ ꓐꓬ ꓞꓳ ꓡꓰ ꓝꓲˍ ꓡꓳ꓿ ꓖꓳ ꓡꓱ ꓐꓯ ꓥ ꓟꓲ ꓣꓳ ꓠꓲꓹ ꓟ ꓠꓯꓸ ꓗꓪ ꓔꓱꓹ ꓚꓵˍ ꓟ ꓧꓹ ꓟ ꓔꓱꓹ ꓔꓱꓹ ꓚꓵ ꓚꓵ ꓙꓳ ꓓꓻ ꓕꓯ ꓠꓽ ꓮꓸ ꓔꓳꓸ ꓡꓰ ꓐꓰ ꓣꓳ ꓔꓯ ꓞꓲꓽ ꓫꓬ ꓡꓰ ꓥ ꓟꓲ ꓤ ꓠꓬꓲ ꓫꓵꓽ ꓠꓬꓲ ꓡ ꓥ ꓟꓲ ꓮꓸ ꓔꓳꓸ ꓡꓰ ꓐꓰ ꓣꓳ ꓔꓯ ꓞꓲꓽ ꓗꓷ ꓥ ꓟꓲ ꓣꓳ ꓠꓽ ꓮ ꓡꓲ ꓟꓽ ꓗꓷ ꓡꓰ ꓫꓱꓸ ꓕꓲ ꓡꓰ ꓐꓰ ꓣꓳ ꓔꓱꓹ ꓔꓱꓹ ꓚꓵ ꓚꓵ ꓐꓰ ꓓꓻ ꓥꓳ ꓐꓰ ꓠꓬꓲꓸ ꓠꓬꓲ ꓟ ꓢꓲꓽ ꓫꓬ ꓕꓳ ꓶ ꓗꓪ ꓢꓲ ꓒꓽ ꓬꓰ-ꓢꓴ ꓡꓰ ꓣꓳ ꓔꓯ ꓕꓱ ꓡꓱ ꓐꓯ ꓟꓴ ꓖꓶ ꓡ ꓔꓬ ꓟ ꓥ ꓡꓳ꓿ ꓕꓱ ꓟ ꓡꓰ ꓟꓽ ꓞꓲ ꓢꓲ ꓒꓽ ꓬꓰ-ꓢꓴ ꓡꓰ ꓕꓱ ꓡꓱ ꓐꓯ ꓡꓳ꓿ ꓥꓪ ꓠꓬ ꓟꓲ ꓠꓯ ꓠꓯꓸ ꓗꓪ ꓢꓲ ꓡꓲ ꓝꓲ ꓠꓹ ꓟ ꓡ ꓡꓳ ꓐꓰ ꓠꓴ ꓪꓽ ꓓꓵꓽ ꓙ ꓡ꓿ ꓥꓪ ꓠꓴ ꓪꓽ ꓔꓯ ꓐꓯ ꓖꓶˍ ꓠꓬꓲ ꓟꓽ ꓥ꓿ ꓢꓴ ꓔꓯ ꓐꓱ ꓡꓯꓽ ꓘꓳ ꓝꓲ ꓠꓹ ꓟ ꓥ ꓡꓳ ꓐꓰ ꓕꓱ ꓡꓱ ꓟꓲ ꓐꓯ ꓔ ꓡꓳ꓿ ꓠꓲꓹ ꓠꓵ ꓟ ꓬꓲꓼ ꓤ ꓠꓬꓲ ꓤ ꓐꓴ꓾ ꓢꓲ ꓒꓽ ꓬꓰ-ꓢꓴ ꓠꓬ ꓮ ꓕꓯ ꓥ ꓟꓲ ꓠꓴ ꓪꓽ ꓠꓯꓸ ꓗꓪ ꓢꓲ ꓡꓲ ꓟ ꓙꓳ ꓝꓲ ꓐꓰ ꓣꓳ ꓔꓯ ꓕꓱ ꓡꓱ ꓐꓯ ꓟꓴ ꓖꓶ ꓡ ꓔꓬ ꓡꓳ꓿ ꓖꓳ ꓡꓱ ꓐꓯ ꓥ ꓟꓲ ꓠꓬꓲꓸ ꓠꓬꓲ ꓟ ꓢꓲꓽ ꓫꓬ ꓕꓳ ꓶ ꓗꓪ ꓬꓲ ꓢꓲ ꓡꓲ ꓟ ꓖꓶ ꓠꓹ ꓟ ꓡ ꓡꓳ ꓫꓵꓽ ꓟꓽ ꓥ꓿ ꓕꓱ ꓡꓱ ꓕꓽ ꓓꓵꓽ ꓙ ꓐꓱ ꓡꓯꓽ ꓘꓳ ꓠꓹ ꓟ ꓡ ꓡꓳ ꓐꓰ ꓬꓲ ꓣꓳ ꓔꓯ ꓕꓱ ꓡꓱ ꓐꓯ ꓟꓴ ꓖꓶ ꓡ ꓔꓬ ꓡꓳ꓿ ꓕꓱ ꓟ ꓠꓽ ꓢꓲ ꓒꓽ ꓬꓰ-ꓢꓴ ꓡꓰ ꓣꓳ ꓔꓯ ꓧꓹ ꓟ ꓟꓽ ꓧꓹ ꓟ ꓔꓯ ꓬꓲ ꓡꓰ ꓘꓶꓽ ꓠꓹ ꓟ ꓟꓲ ꓠꓯ ꓗꓪ ꓬꓯꓼ ꓡ ꓡꓳ ꓐꓰ ꓐꓯ ꓟ ꓣꓳ ꓔꓯ ꓐꓯ ꓟꓴ ꓖꓶ ꓡ ꓔꓬ ꓡꓳ꓿ ꓟꓽ ꓧ ꓢꓴ ꓔꓯ ꓠꓬ ꓟꓽ ꓧ ꓡꓰ ꓐꓰ꓾ ꓧ ꓢꓴ ꓔꓯ ꓠꓬ ꓧ ꓢꓴ ꓡꓰ ꓐꓰ ꓕꓱ ꓡꓰ ꓐꓰ ꓡ ꓢꓲ ꓠꓬꓲ ꓔꓱꓹ ꓚꓵ ꓟ ꓐꓯ ꓘꓶ ꓡꓰ ꓐꓰ ꓣꓳ ꓔꓯ ꓘꓶꓽ ꓖꓶ ꓡ ꓟ ꓥ ꓡꓳ ꓐꓰ ꓣꓳ ꓢꓷꓸ ꓠ ꓗꓹ ꓡꓳ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓤ ꓠꓬꓲ ꓤ ꓐꓴ꓾ ꓢꓲ ꓒꓽ ꓬꓰ-ꓢꓴ ꓠꓬ ꓣꓳ ꓕꓲ ꓦꓲ ꓠꓯꓸ ꓗꓪ ꓕꓲ ꓣꓳ ꓞꓳ ꓕꓲ ꓣꓳ ꓠꓲꓹ ꓠꓵ ꓡꓯꓽ ꓘꓳ ꓠꓹ ꓟ ꓠꓽ ꓢꓲ ꓒꓽ ꓬꓰ-ꓢꓴ ꓔꓯ ꓠꓽ ꓑ ꓕꓲ ꓧꓶꓸ ꓕꓯ ꓠꓲꓹ ꓠꓵ ꓠ ꓗꓹ ꓡꓳ ꓐꓰ ꓢꓲ ꓒꓽ ꓬꓰ-ꓢꓴ ꓣꓳ ꓔꓯ ꓐꓯ ꓖꓶ ꓡ ꓠꓲꓹ ꓫꓵˍ ꓡꓳ꓿ ꓮꓸ ꓛꓲ ꓑꓶꓸ ꓓꓴ ꓠꓬꓲ ꓥ ꓡ ꓐꓯ ꓠꓬ ꓢꓲ ꓒꓽ ꓬꓰ-ꓢꓴ ꓟꓽ ꓚꓬꓼ ꓓ ꓟ ꓠꓵꓻ ꓠꓲꓹ ꓕꓲ ꓦꓲ ꓡ ꓞꓳ ꓕꓲ ꓣꓳ ꓞꓳ ꓕꓲ ꓣꓳ ꓠꓲꓹ ꓠꓵ ꓔꓬ ꓥ ꓟꓲ ꓢꓲ ꓒꓽ ꓬꓰ-ꓢꓴ ꓠꓵꓻ ꓠꓲꓹ ꓟꓽ ꓚꓬꓼ ꓓ ꓔꓯ ꓠꓽ ꓢꓲ ꓒꓽ ꓬꓰ-ꓢꓴ ꓣꓳ ꓠꓯꓸ ꓗꓪ ꓟꓽ ꓚꓬꓼ ꓓ ꓔꓯ ꓠꓽ ꓣꓳ ꓕꓲ ꓣꓳ ꓞꓳ ꓕꓲ ꓣꓳ ꓠꓲꓹ ꓠꓵ ꓔꓬ ꓔꓯ ꓟ ꓠꓽ ꓟꓽ ꓜꓳꓽ꓿ ꓕꓱ ꓟ ꓑꓶꓸ ꓓꓴ ꓠꓬꓲ ꓢꓲ ꓒꓽ ꓬꓰ-ꓢꓴ ꓔꓯ ꓣꓳ ꓧꓶꓸ ꓕꓯ ꓠꓽ ꓑ ꓕꓲ ꓠꓲꓹ ꓠꓵ ꓔꓬ ꓔꓯ ꓠꓽ ꓬꓲ ꓡꓰ ꓣꓳ ꓔꓯ ꓮ ꓡꓲ ꓐꓰ ꓔꓱꓹ ꓔꓱꓹ ꓚꓱꓹ ꓚꓱꓹ ꓐꓰ ꓕꓲ ꓣꓳ ꓞꓳ ꓕꓲ ꓣꓳ ꓠꓲꓹ ꓠꓵ ꓡꓯꓽ ꓘꓳ ꓠꓹ ꓟ ꓣꓳ ꓔꓯ ꓐꓯ ꓟꓴ ꓖꓶ ꓡ ꓥꓳ꓾ ꓟꓸ ꓖꓶ ꓡ ꓥꓳ ꓐꓰ ꓣꓳ ꓔꓯ ꓐꓯ ꓟꓴ ꓖꓶ ꓡ ꓔꓬ ꓡꓳ꓿ ꓮꓽ ꓙꓵ ꓢꓴ ꓔꓯ ꓢꓸ ꓟꓳ꓿